ꓕꓱ ꓕꓲ ꓙꓵꓽ ꓗꓪ ꓠꓬ ꓦꓳ-ꓡꓲ-ꯋꯨ ꓢꓲ ꓐꓲ ꓔꓲ ꓢꓴ ꓟꓬꓱ ꓓꓳꓽ ꓮꓽ ꓘꓶꓸ ꓙꓳ ꓢꓲ ꓑꓳ-ꓙꓴ-ꓢ ꓕꓲ ꓣꓳ ꓟꓲ ꓥ ꓟ ꓝꓮꓲ ꓟ ꓞꓲ ꓟꓴꓽ ꓗꓴꓸ ꓓꓴ ꓓꓴ ꓗꓪ ꓐꓰ ꓟꓽ ꓓ ꓒꓴ ꓓꓳ ꓢꓴ ꓢꓯꓸ ꓐꓬꓱꓽ ꓔꓲ ꓒ ꓕꓲ ꓣꓳ ꓥ ꓟ ꓕꓳ-ꓟ-ꓢ ꓘꓴ-ꓢ ꓟꓽ ꓑꓳꓸ ꓕꓽ ꓡꓲ ꓚꓱꓹ ꓔꓯ ꓣꓳ ꓠ ꓠꓹ ꓓꓴ ꓬꓲꓼ ꓡꓯ꓿ ꓬꓲ ꓔꓯ 1962 ꓘꓳꓼ 7 ꓦ ꓟ 3 ꓠꓬꓲ ꓕꓯ U.S. ꓗꓴꓷꓼ ꓠꓲꓹ ꓬꓳꓼ ꓡꓳ ꓒꓱ ꓢꓲ-ꓣ-ꓘꓰ-ꓢ ꓗꓪ ꓦꓵꓻ ꓓꓻ ꓟ ꓥꓳ꓿ ꓬꓲ ꓐꓹ ꓐ ꓟꓬꓱ ꓠꓬ ꓕꓳ-ꓟ-ꓢ ꓟꓽ ꓑꓳꓸ ꓕꓽ ꓢ ꓥ ꓢꓲ ꓬꓲ ꓟꓹ ꓟ ꓟꓬꓱ ꓠꓬ ꓟꓰ-ꓣꓲ-ꓡꓲ ꓩꓰ-ꓩ ꓥ ꓡꓳ꓿ ꓬꓲ ꓐꓹ ꓐ ꓠꓬ ꓮ-ꓡꓯ-ꓕꓲ-ꓲ-ꓠꓲ-ꓬ ꓕꓲ ꓣꓳ ꓥ ꓢꓲ ꓬꓲ ꓟꓹ ꓟ ꓠꓬ ꓢꓲ ꓠꓲꓹ ꓢꓳ ꓣꓴ ꓟ ꓗꓪ ꓧꓶꓽ ꓧꓶꓽ ꓢꓳ ꓟꓽ ꓐ ꓡ ꓢꓴ ꓠꓱꓸ ꓐꓯꓼ ꓤ ꓠꓴ ꓤ ꓔꓯ ꓟꓽ ꓫꓱꓸ ꓢꓴ ꓐꓴ ꓔꓯ ꓟꓸ ꓖꓶ ꓟ ꓟꓹ ꓟ ꓕꓲ ꓣꓳ ꓥ ꓡꓳ꓿ ꓬꓲ ꓔꓯ ꓮꓸ ꓞꓲ ꓠꓬꓲꓽ ꓣꓳ ꓐꓰ ꓠꓬꓲ ꓟ ꓕꓲ ꓣꓳ ꓙꓳ ꓡꓳ꓿ ꓬꓲ ꓞꓲꓼ ꓣꓳ ꓕꓯ ꓡꓰ ꓬꓲ ꓪꓽ ꓐꓴ ꓔꓯ ꓒꓴ ꓮꓽ ꓟꓬꓹ ꓟꓽ ꓙꓳ ꓫꓸ ꓔ ꓟ ꓥ ꓡꓳ꓿ ꓬꓲ ꓐꓹ ꓐ ꓔꓯ ꓟꓬꓱ ꓙꓳ ꓡꓰ ꓗꓸ ꓠꓯ ꓬꓲ ꓕꓲ ꓦꓲ ꓢꓴ ꓠꓬ ꓗ-ꓠꓲ-ꓓ ꓗꓪ ꓔꓬ ꓬꓰ ꓡꓳ꓿ ꓖꓳ ꓡꓱ ꓥ ꓟꓲ ꓬꓲ ꓪꓽ ꓐꓴ ꓗ-ꓠꓲ-ꓓ ꓗꓪ ꓔꓬ ꓬꓰ ꓢꓲ ꓟꓽ ꓟꓶ ꓫꓵ ꓕꓯ ꓬꓲ ꓐꓹ ꓐ ꓟꓹ ꓟ ꓐꓴ ꓒꓲ-ꓡꓲ ꓘꓳ ꓗꓷ ꓟꓽ ꓑꓶꓸ ꓓꓴ ꓬꓲ ꓠꓬ ꓬꓲ ꓟꓹ ꓟ ꓬꓲ ꓮꓸ ꓞꓲ ꓠꓬꓲ ꓟ ꓐꓴ ꓐꓰ ꓕꓲ ꓪꓽ U.S. ꓗꓪ ꓬꓲ ꓚꓰ ꓗꓷꓳ꓿ ꓟꓲ ꓠꓯ ꓢꓲ ꓠꓲ ꓢꓳ ꓔꓬ ꓕꓯ ꓡꓰ ꓬꓲ ꓠꓬ ꓢꓯꓸ ꓐꓬꓱꓼ ꓔꓬ ꓟ ꓗꓪ ꓐꓽ ꓗꓷꓳ꓿ ꓬꓲ ꓔꓯ ꓢꓲ ꓠꓲ ꓟꓸ ꓖꓶ ꓔꓬ ꓟ ꓟꓹ ꓟ ꓕꓲ ꓣꓳ ꓟꓲ ꓬꓲ ꓠꓬ ꓢꓯꓸ ꓐꓬꓱꓼ ꓔꓬ ꓟ ꓗꓪ ꓔ ꓒ ꓥ ꓟ ꓡꓳ ꓓꓳ ꓡ ꓠꓬꓲ ꓬꓲ ꓔꓯ ꓢꓰꓼ ꓗꓷ ꓗꓷꓳ꓿ ꓬꓲ ꓞꓲꓼ ꓞꓲ ꓘꓳꓼ ꓟꓽ ꓞꓲ ꓙꓳ ꓡ ꓕꓯ ꓩ-ꓣ-ꓢꓲ-ꓗꓷ ꓢꓳ ꓦꓲ ꓗꓪ ꓔꓬ ꓢꓲ ꓖꓳ ꓗꓪ ꓝꓸ ꓢꓲ ꓢꓲ ꓠꓲ ꓢꓳ ꓪ ꓟ ꓡꓰ ꓫꓴ ꓢꓲ-ꓗꓳ-ꓡ-ꓫꓲ ꓟꓶ ꓡꓰ ꓢꓲ ꓬꓲ ꓠꓬ ꓗ-ꓕꓳ-ꓡꓲ ꓔꓲ ꓒ ꓕꓲ ꓣꓳ ꓒꓬꓱꓼ ꓡ ꓠꓹ ꓟ ꓢꓰ ꓕꓴ ꓡꓳ꓿ ꓖꓳ ꓡꓱ ꓥ ꓟꓲ ꓗꓸ ꓠꓯꓸ ꓕꓯ ꓬꓲ ꓠꓬ ꓔꓲ ꓒ ꓒꓬꓱꓼ ꓠꓲꓹ ꓫꓵ ꓟ ꓠꓲꓹ ꓡꓶꓽ ꓔꓯ ꓡꓳ ꓦ ꓗꓷ ꓢꓲ ꓢꓯꓸ ꓐꓬꓱꓽ ꓔꓬ ꓟ ꓗꓪ ꓢꓰ ꓕꓴ ꓠꓹ ꓟ ꓓꓴ ꓙ ꓞꓰ ꓗꓷꓳ꓿ ꓬꓲ 18 ꓘꓳꓼ ꓛꓲ ꓕꓯ ꓢꓯꓸ ꓐꓬꓱꓽ ꓔꓲ ꓢꓲ ꓔꓬ ꓠꓹ ꓟ ꓐꓱ ꓶ ꓠꓲꓹ ꓬꓳꓼ ꓡꓳ ꓒꓱ ꓗꓪ ꓛꓲ ꓙꓰ ꓗꓷ ꓢꓲ ꓝꓮꓲ TV ꓢꓯꓸ ꓐꓬꓱꓽ ꓔꓲ ꓠꓹ ꓟ ꓡꓳ-ꓢ-ꓮꓠ-ꓙꓲ-ꓡꓲ ꓗꓪ ꓙꓰ ꓗꓷꓳ꓿ 1981 ꓘꓳꓼ ꓬꓲ 19 ꓘꓳꓼ ꓔꓯ Endless Love ꓐꓰ ꓟꓬꓱꓽ ꓓ ꓟ ꓢꓯꓸ ꓐꓬꓱꓽ ꓬꓲ ꓪꓴꓸ ꓔꓱꓹ ꓧꓪ ꓡꓰ ꓗꓷꓳ꓿ 1983 ꓘꓳꓼ ꓕꓯ Risky Business ꓟꓬꓱꓽ ꓓ ꓟ ꓢꓯꓸ ꓐꓬꓱꓽ ꓗꓪ ꓟꓲ ꓔꓯ ꓗꓷꓳ꓿ ꓢꓯꓸ ꓐꓬꓱꓽ ꓕꓱ ꓟ ꓠꓬ ꓮꓽ ꓘꓶꓸ ꓟꓬꓱꓽ ꓓꓳꓽ ꓙꓳ ꓡ ꓢꓲ ꓕꓳ-ꓟ ꓘꓴ-ꓢ ꓠꓬ ꓬꓲ ꓒꓬꓱꓽ ꓮꓽ ꓘꓶꓸ ꓡꓳꓸ ꓐꓬ ꓟ ꓪꓴꓸ ꓠꓬꓲ ꓮ-ꓟꓷ-ꓣꓲ-ꓗꓷ ꓤ ꓟꓶ ꓤ ꓐꓴ ꓮꓽ ꓟꓬꓹ ꓢꓯꓼ ꓖꓶ ꓟ ꓟꓶ ꓗꓷꓳ꓿ 1986 ꓘꓳꓼ ꓕꓯ ꓬꓲ ꓠꓬ Top Gun ꓢꓯꓸ ꓐꓬꓱꓽ ꓪꓴꓸ ꓠꓬꓲ ꓢꓴ-ꓑ-ꓢ-ꓔ ꓕꓲ ꓣꓳ ꓒꓬꓱꓼ ꓡ ꓗꓷꓳ꓿ 1980 ꓘꓳꓼ ꓗꓸ ꓠꓯ ꓬꓲ ꓠꓬ The Color of Money, Cocktail, Rain Man ꓐꓰ Born on the 4th of July ꓢꓯꓸ ꓐꓬꓱꓽ ꓐꓴ ꓗꓪ ꓐꓰ ꓟꓬꓱ ꓓꓳꓽ ꓮꓽ ꓘꓶꓸ ꓟꓶ ꓡꓰ ꓗꓷꓳ꓿ ꓬꓲ ꓠꓬ 1996 ꓘꓳꓼ Mission Impossible ꓢꓯꓸ ꓐꓬꓱꓽ ꓗꓪ ꓔꓯ ꓗꓷ ꓟꓽ ꓐꓶ ꓓꓴ ꓮꓽ ꓘꓶꓸ ꓐꓰ ꓮꓽ ꓘꓶꓸ ꓟꓬꓱ ꓓꓳꓽ ꓚꓳ ꓡꓳ꓿ ꓬꓲ ꓠꓬ Eyes Wide Shut, Vanilla Sky, Minority Report, The Last Samurai, Collateral, War of the Worlds ꓐꓰ Lion of Lambs ꓢꓯꓸ ꓐꓬꓱꓽ ꓗꓪ ꓔꓯ ꓗꓷ ꓟꓽ ꓶ ꓠꓬꓲ 1992 ꓔꓴ ꓘꓳꓼ ꓠꓬꓲ ꓗꓴꓸ ꓚ ꓗꓪ ꓝꓸ ꓢꓲ ꓟꓬꓱ ꓓꓳꓽ ꓙꓳˍ ꓟ ꓒꓳ-ꓑꓬꓴ-ꓡ ꓢꓲ-ꓔ ꓒꓬꓱꓼ ꓡ ꓗꓷꓳ꓿ ꓗꓳ ꓟ ꓡꓰ ꓐꓰ ꓟꓬꓱ ꓓꓳꓽ ꓙꓳˍ ꓟ ꓢꓯꓸ ꓐꓬꓱꓽ ꓐꓴ ꓠꓬ Rock of Ages, Jack Reacher, Oblivion ꓐꓰ Edge of Tomorrow, Mission Impossible, Rogue Nation, Jack Reacher, Never Go Back, The Mummy, American Made, Mission Impossible Fallout, Top Gun, Maverick ꓐꓰ ꓥ ꓡꓳ꓿ 1996 ꓘꓳꓼ ꓕꓯ ꓢꓯꓸ ꓐꓬꓱꓽ ꓥ ꓟ Mission Impossible ꓢꓯꓸ ꓐꓬꓱꓽ ꓔꓯ ꓬꓲ ꓪꓴꓸ ꓕꓲ ꓧꓪ ꓟ ꓑꓳ-ꓓꓴ-ꓢ ꓬꓰ ꓗꓷ ꓟ ꓥꓳ꓿ ꓬꓲ ꓠꓬ ꓢꓯꓸ ꓐꓬꓱꓽ ꓮꓽ ꓟꓬꓹ ꓔꓯ ꓥ ꓟꓲ ꓓꓵꓽ ꓢꓲ ꓟꓬꓱ ꓓꓳꓽ ꓙꓳ ꓡꓰ ꓟ ꓥ ꓡꓳ꓿ ꓬꓲ ꓡꓰ ꓑꓳ-ꓓꓴ-ꓢ ꓬꓰ ꓗꓷ ꓟ ꓢꓯꓸ ꓐꓬꓱꓽ ꓠꓬ Mission Impossible Without Limits, Mission Impossible 2, The Others, Vanilla Sky ꓐꓰ ꓢꓯꓸ ꓐꓬꓱꓽ ꓮꓽ ꓟꓬꓹ ꓓꓵꓽ ꓓꓳ ꓩꓴ ꓟ ꓥ ꓡꓳ꓿ ꓬꓲ ꓠꓬ ꓢꓯꓸ ꓐꓬꓱꓽ ꓔꓯ ꓖꓴ ꓗꓪ ꓟꓬꓱꓽ ꓬꓰ ꓔꓬ ꓟ ꓪꓴꓸ ꓠꓬꓲ ꓬꓲ ꓢꓷꓸ ꓠꓲꓹ ꓢꓳ ꓡꓳ ꓬꓲ ꓟ ꓙꓳ ꓛꓴ ꓖꓶˍ ꓟ ꓑꓮꓲ ꓗꓪ ꓬꓲ ꓟꓽ ꓙꓲ ꓪꓽ ꓡꓰ꓿ ꓕꓳ ꓠꓬ ꓙꓵꓻ ꓠꓲꓹ ꓙꓳˍ ꓟ ꓗ-ꓕꓳ-ꓡꓲ ꓦꓲ ꓗꓪ ꓐꓰ ꓪꓴꓽ ꓡ ꓢꓲ ꓬꓲ ꓠꓬ ꓗ-ꓕꓳ-ꓡꓲ ꓓꓰ ꓒ ꓒꓬꓱꓼ ꓠꓲꓹ ꓫꓵˍ ꓟ ꓥ ꓡꓳ꓿ 1987 ꓘꓳꓼ 5 ꓦ 9 ꓠꓬꓲ ꓕꓯ ꓟꓲ-ꓟꓲ ꓣꓳ-ꓙꓳ-ꓢ ꓐꓰ ꓟꓬꓱꓽ ꓟ ꓤ ꓟꓶ ꓤ ꓕꓲ ꓣꓳ ꓐꓰ ꓡꓯꓼ ꓒꓯꓹ ꓝ ꓗꓷ ꓟ ꓥꓳ꓿ 1990 ꓘꓳꓼ ꓕꓯ ꓦ ꓡꓱ ꓘꓳꓼ ꓗꓷ ꓢꓲ 1990 ꓘꓳꓼ 12 ꓦ ꓟ 24 ꓠꓬꓲ ꓕꓯ ꓠꓲ-ꓗꓳ ꓘꓰ-ꓟꓯ ꓐꓰ ꓝꓮꓲ ꓡꓯꓼ ꓒꓯꓹ ꓝ ꓗꓷꓳ꓿ 1992 ꓘꓳꓼ ꓕꓯ ꓬꓲ ꓠꓬ ꓮꓯ-ꓢꓲ-ꓐꓯ-ꓡ ꓙꓰ ꓘꓰ-ꓟꓯ ꓘꓴ ꓔꓯ ꓖꓳ ꓦꓲ ꓗꓷ ꓢꓲ 1995 ꓘꓳꓼ ꓕꓯ ꓠꓬ ꓗꓳ-ꓠ ꓮꓸ-ꓕꓳ-ꓠꓲ ꓘꓰ-ꓟꓯ ꓘꓴ ꓔꓯ ꓖꓳ ꓦꓲ ꓗꓷꓳ꓿ ꓝꓮꓲ 2005 ꓘꓳꓼ ꓕꓯ ꓗꓯ-ꓕꓲ ꓦꓳ-ꓟ ꓐꓰ ꓔꓬ ꓟ ꓥꓳ꓿ 2006 ꓘꓳꓼ 4 ꓦ ꓕꓯ ꓬꓲ ꓪꓽ ꓠꓬꓲ ꓣꓳ ꓤ ꓠꓱ ꓢꓲ-ꓣꓲ ꓔꓯ ꓦꓲ ꓗꓷꓳ꓿ ꓬꓲ ꓠꓬ ꓬꓲ ꓞꓶ ꓗꓪ ꓤ ꓟꓶ ꓤ ꓢ ꓣꓳ ꓣꓳ ꓗꓷ ꓟ ꓥꓳ꓿ ꓕꓱ ꓢ ꓣꓳ ꓟ ꓠꓬ ꓢꓯꓸ ꓐꓬꓱꓽ ꓔꓲ ꓢꓴ ꓡꓰ ꓥꓳ꓿ ꓬꓲ ꓠꓬ ꓙ-ꓑꓮꓠ ꓗꓴꓷꓼ ꓗꓪ ꓟ ꓠ ꓠꓽ ꓙꓬ ꓟ ꓪꓴꓸ ꓠꓬꓲ 10 ꓦ 10 ꓠꓬꓲ ꓕꓯ ꓕꓳ-ꓟ ꓘꓴ ꓔꓯ ꓐꓰ ꓐꓰ ꓢꓲ ꓢꓷ ꓙ ꓟꓳ ꓙ ꓔ ꓡꓳ꓿